ꓦ ꓡꓳ꓾ ꓠꓲꓹ ꓠꓹ ꓟ ꓬꓲ ꓤ ꓐꓴ ꓮꓽ ꓙꓵ ꓢꓲ ꓔꓯ ꓕꓲ ꓧꓪ ꓡꓲ ꓢꓴ ꓕꓯ ꓟ ꓗꓪ ꓐꓰ ꓧꓪ ꓧꓪ ꓐꓰ ꓐꓯ ꓩꓴ ꓡ ꓥꓳ꓿ ꓥ ꓪ ꓬꓲ ꓐꓽ ꓟꓵꓽ ꓗꓪ ꓢꓷꓸ ꓠꓲꓹ ꓢꓳ ꓠꓲꓹ ꓫꓵ ꓢꓴ ꓐꓱ ꓐꓱ ꓔꓳꓹ ꓙ ꓒꓴ ꓓꓰꓽ ꓪ ꓓꓻ ꓟ The Obama Foundation Scholar Program ꓟꓸ ꓟꓲ ꓚ ꓟꓸ ꓖꓶ ꓩꓴ ꓡ ꓥꓳ꓿ ꓮ-ꓟꓷ-ꓣꓲ-ꓗ ꓪ ꓔꓲ ꓡꓵ ꓳ-ꓐ-ꓟ ꓗꓪ ꓐꓰ ꓢꓷꓸ ꓠꓲꓹ ꓢꓳ ꓢꓴ ꓔꓯ ꓔꓳꓹ ꓙ ꓠꓹ ꓟ ꓔꓳꓹ ꓙ ꓜꓳꓽ ꓒꓴ ꓔ ꓟ The Obama Foundation Scholar Program ꓗꓪ ꓔꓳꓹ ꓙ ꓒꓴ ꓓꓰꓽ ꓪ ꓓꓻ ꓡꓳ꓿ ꓕꓱ ꓟ ꓠꓽ ꓠꓲ ꓠꓴ ꓬꓳꓼ ꓘꓶꓽ ꓡꓳ ꓒꓱ ꓗꓪ ꓙꓳˍ ꓟ Columbia University ꓐꓰ The Obama Foundation ꓪꓴ ꓡꓯꓼ ꓒꓯꓹ ꓧꓪꓸ ꓡꓯꓽ ꓘꓳ ꓔ ꓟ ꓚꓱꓹ ꓥ ꓡꓳ꓿ ꓕꓱ ꓟ ꓔꓯ ꓓꓰꓽ ꓠꓲꓹ ꓫꓵ ꓢꓲ ꓠꓽ ꓠꓲ ꓬꓲ ꓟꓶꓽ ꓕꓲ ꓠꓬꓲ ꓙꓲ ꓖꓴ ꓔ ꓓꓴ ꓟ ꓠꓽ ꓠꓲ 2021 ꓘꓳꓼ 12 ꓦ ꓟ 22 ꓠꓬꓲ ꓗꓪ ꓛꓲ ꓥ ꓪ꓿ ꓕꓱ ꓟ ꓔꓯ ꓓꓰꓽ ꓢꓴ ꓠꓽ ꓠꓲ ꓮ ꓡꓲ ꓫꓵꓽ ꓣꓱꓽ ꓬꓰˍ ꓟ ꓮ ꓔꓯ ꓐꓯ ꓟꓸ ꓖꓶ ꓩꓴ ꓡ ꓥꓳ꓿ ꓕꓲ ꓠꓽ ꓠꓲ ꓬꓲ ꓘꓳꓼ 25 ꓘꓳꓼ ꓗꓪ ꓐꓰ 45 ꓘꓳꓼ ꓗꓪ ꓙꓳˍ ꓢꓴ ꓝꓮꓲ ꓔꓲ ꓟꓬꓱꓽ ꓟꓽ ꓞꓲ ꓕꓲ ꓟꓵꓽ ꓕꓲ ꓡꓳ ꓟꓲꓽ ꓬꓰ ꓐ ꓡ ꓢꓴ꓿ ꓢ ꓟ ꓕꓲ ꓟ ꓗꓪ ꓠꓽ ꓠꓲ ꓧꓪꓽ ꓒꓴ ꓥꓳꓽ ꓥꓳ ꓠꓯ ꓲ-ꓡꓲ-ꓫ ꓕꓱ ꓕꓲ ꓟ ꓔꓯ ꓮꓸ ꓗꓪ ꓧꓪꓸ ꓦ ꓢꓴ꓿ ꓝꓮꓲ ꓔꓲ ꓟꓬꓱꓽ ꓟꓽ ꓞꓲ ꓔꓳꓹ ꓙ ꓚꓱꓹ ꓔꓯ ꓟꓳꓸ ꓐꓯˍ ꓠꓬ ꓬꓲ ꓪꓴꓸ ꓕꓲ ꓟ ꓠꓽ ꓠꓲ ꓠꓲꓹ ꓪꓽ ꓗꓪ ꓢꓳ ꓔꓬ ꓟ ꓕꓲ ꓝꓲꓸ ꓗꓪ ꓦ ꓐ ꓕꓲ ꓟ ꓡꓰ ꓕꓲ ꓟ ꓔꓳꓹ ꓙ ꓒꓴ ꓖꓶˍ ꓥꓳ ꓐꓰ ꓐꓯˍ ꓡꓳ꓿ ꓝꓮꓲ ꓢꓳ ꓠꓹ ꓟ ꓢꓳ ꓦꓲ ꓔꓬ ꓔꓶꓸ ꓥ ꓟꓲ ꓣꓳ ꓡꓰ ꓖꓴˍ ꓥꓳ ꓐꓰ ꓐꓯˍ ꓡꓳ꓿ ꓝꓮꓲ ꓔꓲ ꓟꓬꓱꓽ ꓟꓽ ꓞꓲ ꓕꓳ ꓪꓴꓽ ꓢꓳ ꓒꓵꓽ ꓮꓽ ꓙꓵ ꓥ ꓟꓲ ꓖꓶˍ ꓥꓳ ꓐꓰ ꓐꓯˍ ꓡꓳ꓿ ꓝꓮꓲ ꓔꓲ ꓟꓬꓱꓽ ꓟꓽ ꓞꓲ ꓗꓳ ꓓꓱꓽ ꓗꓪ ꓠ ꓡ ꓥ ꓠꓬꓲ ꓘꓶꓽ ꓫꓵꓽ ꓛꓲ ꓥꓳ ꓠꓯ ꓗꓷ ꓛꓲ ꓗꓪ ꓠ ꓡ ꓡꓰ ꓕꓲ ꓡꓰ ꓠꓯ ꓞꓲ ꓬꓲ ꓒꓵꓽ ꓟꓽ ꓐꓯ ꓐꓯ ꓫꓬꓹ ꓖꓶˍ ꓥꓳ ꓐꓯˍ ꓐꓷ꓿ ꓕꓲ ꓟꓬꓱꓽ ꓟꓽ ꓞꓲ ꓖꓳ ꓗꓪ ꓙꓲ ꓙꓲ ꓡꓽ ꓡ ꓙꓱ ꓦꓲ ꓜꓶꓽ ꓒꓵꓽ ꓮꓽ ꓙꓵ ꓥ ꓟꓲ ꓖꓶˍ ꓥꓳ ꓐꓰ ꓐꓯ ꓔ ꓡꓳ꓿ ꓕꓱ ꓟ ꓔꓯ ꓜꓲ ꓜꓲ ꓟꓴ ꓟꓴ ꓢꓷꓸ ꓠꓲꓹ ꓫꓵ ꓢꓴ ꓥ ꓠꓬ ꓮꓽ ꓑ ꓬꓰ ꓠꓲꓹ ꓫꓵ ꓢꓴ ꓠꓽ ꓠꓲ ꓡꓲ ꓘꓶꓽ ꓟ ꓠꓲ ꓓꓲ-ꓢꓶ-ꓣꓲ-ꓫꓵ ꓗꓪ ꓮ ꓡꓲ ꓖꓴ ꓓꓴ ꓥ ꓪ꓿ ꓥ ꓪ ꓣꓱꓽ ꓫꓵ ꓐꓴ ꓮꓽ ꓘꓶꓸ ꓢꓯꓼ ꓕꓵꓼ ꓡꓯ ꓕꓱ ꓕꓲ ꓟ ꓟ ꓠꓲ ꓮꓽ ꓘꓶꓸ ꓙꓲˍ ꓟ ꓬꓲ ꓚꓱꓹ ꓕꓲ ꓚꓱꓹ ꓥꓳ꓿ ꓖꓳ ꓡꓱ ꓠꓬꓲ ꓣꓳ ꓮ ꓡꓲ ꓗꓪ ꓔꓬ ꓢꓴ ꓮꓽ ꓙꓵ ꓢꓴ ꓥ ꓟꓲ ꓜꓲ ꓜꓲ ꓢꓯꓼ ꓕꓵꓼ ꓢꓲ ꓠꓲ ꓬꓲ ꓐꓽ ꓟꓵꓽ ꓗꓪ ꓢꓳ ꓪ ꓠꓹ ꓟ ꓮ ꓡꓲ ꓢꓯꓼ ꓕꓵꓼ ꓓꓴ ꓬꓰ ꓡꓯ ꓧꓪ ꓧꓪ꓿